A reading from Jeremiah 29. ᐅᖃᓕᒫᕐᓂᐊᖅᑕᕋ Jeremiah ᐊᒡᓚᖏᑦ 29, verse-ᖓ 11-ᒥᑦ 13-ᒧᑦ ᑎᑭᓪᓗᒍ. ᐃᓱᒪᒋᓯᒪᓪᓗᒋᑦ ᐋᖅᑭᒃᓱᐃᔾᔪᑎᒋᓯᒪᔭᒃᑲ ᐃᓕᔅᓯᓐᓄᑦ ᖃᐅᔨᒪᒐᒃᑭᑦ. ᐊᑕᓂ ᐅᖃᖅᐳᖅ, ᐃᓕᔅᓯᓐᓂᒃ ᐱᔪᓐᓇᖅᓯᑎᑦᓯᔪᒪᓂᕋ ᐊᓯᕈᐃᔪᒪᓪᓗᖓᐅᙱᑦᑐᖅ ᐋᖅᑭᒃᓱᐃᓯᒪᒐᒪ, ᓂᕆᐅᒋᔭᒃᓴᖃᕈᓪᓗᓯ, ᓯᕗᓂᒃᓴᖃᕈᓪᓗᓯᓗ. ᕿᓄᒍᔅᓯ ᐅᕙᓐᓄᑦ, ᑐᒃᓯᐊᕈᔅᓯ ᑐᓴᕐᓂᐊᖅᐸᔅᓯ, ᕿᓂᕈᔅᓯᖓ ᓇᓂᓂᐊᖅᐸᔅᓯᖓ, ᐃᓗᖏᖅᓱᕐᓗᓯ ᕿᓂᕈᔅᓯᖓ ᓇᓂᓂᐊᖅᐸᔅᓯᖓ. As the Indigenous people of the Anglican Church of Canada. ᓄᓇᖃᖅᑳᖅᑐᕕᓂᐅᓪᓗᑕ, Anglican-ᒥᐅᑕᐅᓪᓗᑕ, ᑕᒫᓂ ᑲᑎᒪᓂᕐᔪᐊᖑᓚᐅᖅᑐᒥ, ᐋᑐᕚᒥ ᑲᑎᒪᓂᕐᔪᐊᖃᖅᑎᓪᓗᒍ. ᑐᒃᓯᐊᖃᑦᑕᓚᐅᕋᑦᑕ ᖃᓄᐃᑦᑐᓂᒃ ᐱᔪᒪᓪᓗᑕ, ᓯᕗᓂᒃᓴᒥᒃ ᐋᖅᑭᒃᓱᐃᔾᔪᔾᔮᔪᒪᓪᓗᑕ, ᐊᒥᓱᓂᒃ ᐱᑕᖃᖃᑦᑕᓚᐅᕐᒪᑦ. ᐃᓱᒪᒋᓯᒪᔭᑦᑎᓐᓂᒃ ᐊᕐᕌᒍᓂᒃ ᐊᒥᓱᑲᓪᓚᖕᓂᒃ ᑐᒃᓯᐊᖅᓯᒪᓕᖅᑐᒍᑦ, ᐊᒥᓱᐊᓗᐃᑦ ᐱᔪᒪᔭᕗᑦ, ᓄᓇᖃᖅᑳᖅᑐᕕᓂᐅᓪᓗᑕ, ᐃᑲᔪᖅᑕᐅᔪᒪᔾᔪᑎᒋᔭᕗᑦ, ᓴᖅᑭᑎᑕᐅᖁᔭᕗᓪᓗ ᐃᓱᒪᒋᖃᑦᑕᓚᐅᕋᑦᑎᒍ. ᒫᓐᓇᓕ ᑲᑎᒪᓂᕐᔪᐊᖃᓚᐅᖅᑎᓪᓗᑕ ᐋᑐᕚᒥ Anglican-ᒥᐅᑦ ᑲᑎᒪᓂᕐᔪᐊᒻᒪᕆᖓᓂ ᑕᒪᓐᓇ ᖃᓄᐃᓕᐅᕐᓂᐊᕐᒪᖔᑦ ᓇᓗᑦᑎᐊᓚᐅᖅᑐᒍᑦ, ᒫᓐᓇᓕ ᐅᓪᓗᒥ ᑕᐃᔅᓱᒪᓂ ᑲᑎᒪᓂᕐᔪᐊᖃᖅᑎᓪᓗᑕ ᑕᒪᒃᑯᐊ ᐱᔪᒪᔭᕗᑦ ᐊᒥᓱᑦ ᐊᖏᖅᑕᐅᓚᐅᕐᒪᑕ. ᐃᓄᐃᑦ ᐃᓄᖃᖅᑳᖅᓯᒪᔪᑦ ᐃᑲᔪᖅᑕᐅᔾᔪᑎᒃᓴᖏᓐᓄᑦ, ᐱᕚᓪᓕᕈᑎᒃᓴᖏᓐᓄᓪᓗ, ᓇᖕᒥᓂᕐᓗ ᒪᑭᑕᔾᔪᑎᒃᓴᖏᓐᓄᑦ ᑕᐃᒪᐃᓕᕐᒪᑕ. ᑐᑭᓯᕙᓪᓕᐊᓕᖅᐳᒍᑦ ᐅᓪᓗᒥ ᑕᒪᒃᑯᐊ ᐱᔪᒪᓯᒪᔭᕗᑦ ᓴᖅᑭᑎᑕᐅᕙᓪᓕᐊᓕᕐᒪᑕ. ᐅᕙᒍᑦ ᐱᔪᓐᓇᕐᓂᑦᑎᓐᓅᙱᑦᑐᖅ ᑐᒃᓯᐅᔾᔭᐅᓂᑦᑎᓐᓄᑦ ᓴᖅᑭᑉᐸᓪᓕᐊᓕᕐᒪᑕ. ᓲᕐᓗᑦᑕᐅᖅ ᐃᒫᒃ ᐅᖃᕈᒪᕗᖓ, ᖃᐅᔨᒪᓕᖅᑐᒍᑦ, ᐃᒫᒃ ᓲᕐᓗ ᐅᖃᕈᓐᓇᖅᑐᒍᑦ. ᑕᒪᓐᓇ ᓯᕗᓂᒃᓴᕗᑦ ᐋᖅᑭᒃᓱᖅᐸᓪᓕᐊᖕᒪᑦ ᑐᒃᓯᐊᖃᑦᑕᕐᓂᓯᒪᓕᒃᖢᒍ ᑲᑎᒪᓂᕐᔪᐊᒻᒪᕆᐊᓗᖕᒥ ᐋᑐᕚᒥ ᐱᔪᖃᓚᐅᖅᑐᖅ. ᐃᓄᐃᑦ ᐃᓅᓂᕗᑦ ᑕᒪᓐᓇ ᓄᓇᖃᖅᑳᖅᓯᒪᓂᕗᓪᓗ ᓇᖕᒥᓂᕐᓗ ᐊᐅᓚᔪᓐᓇᕐᓂᕗᑦ, ᑲᔪᓯᑎᔾᔪᑎᒃᓴᖏᓐᓂᒃ ᓴᖅᑭᑦᑐᖃᖅᓯᒪᓕᕐᒪᑦ. ᓱᓕ ᐱᖓᓱᐃᓕᖅᑲᖓᔪᓂᒃ ᓲᕐᓗ ᐃᔾᔪᔪᖅᑖᖅᖢᑕᓗ ᐃᓄᒃᑎᑐᑦ ᑎᑎᕋᖅᓯᒪᔪᓂᒃ ᐃᔾᔪᔪᑐᖃᐃᑦ ᑕᔅᑕᒥᑎᑖᓪᓗ ᑲᑎᓯᒪᓪᓗᑎᒃ ᓴᖅᑭᑎᑕᐅᓚᐅᕐᒪᑕ. ᑖᓐᓇ ᐱᕚᓪᓕᕈᑎᒃᓴᓪᓚᕆᐊᓗᒃᐳᑦ. ᐊᒻᒪᓗ ᐊᐃᑉᐸᖓ, ᐊᓪᓚᐃᑦ ᐊᔪᕆᖅᓱᐃᕐᔪᐊᖃᕐᕕᒃᓴᖅᑖᖅᑎᑕᐅᔪᑦ, ᐱᖁᔭᖅ 22-ᒥ ᐱᒋᐊᖅᓯᒪᓪᓗᓂ. ᑕᒪᓐᓇ ᐊᖏᖅᑕᐅᔭᕇᖅᓯᒪᖕᒪᑦ. ᑕᒪᓐᓇ ᐋᖅᑭᒃᓱᖅᐸᓪᓕᐊᓕᕋᑦᑎᒍ, ᑲᑎᒪᓂᕐᔪᐊᒻᒪᕆᖕᒥᓪᓗ ᐊᖏᖅᑕᐅᓯᒪᓕᖅᖢᓂ ᓇᖕᒥᓂᖅ ᐊᔪᕆᖅᓱᐃᕐᔪᐊᖃᕐᕕᒃᓴᐅᔪᖅ ᓄᓇᖃᖅᑳᖅᓯᒪᔪᓄᑦ. ᐊᕙᓂ Ontario ᐅᐊᖕᓇᖓᓃᑦᑐᖅ. ᑕᒪᒃᑯᐊ ᑕᒪᔾᔭ ᐅᖃᐅᓯᕆᔪᒪᔭᕗᑦ ᑕᒪᒃᑯᐊ ᐃᓕᔅᓯᓐᓄᑦ ᐅᓪᓗᒥ ᐱᓪᓚᕆᐊᓘᖕᒪᑕ ᐅᕙᑦᑎᓐᓄᑦ ᑐᑭᓯᕚᓪᓕᕈᑎᒃᓴᓪᓚᕆᐊᓘᓪᓗᑎᒡᓗ. ᐊᒻᒪᓗ ᐋᖅᑭᒃᑕᐅᓯᒪᔪᓂᒃ ᑕᒪᒃᑯᓇᙵᑦ ᐃᑲᔪᖅᑕᐅᔾᔪᑎᒃᓴᒻᒪᕆᐊᓘᒋᒐᑦᑎᒍ. ᓇᖕᒥᓂᖅ ᒪᑭᑕᔾᔪᑎᒃᓴᑦᑎᓐᓄᑦ. ᐊᒻᒪᓗ ᐅᕙᑦᑎᓐᓂᒃ ᐱᓕᕆᓇᓱᐊᕈᓐᓇᕆᐊᖃᕈᑎᒃᓴᑦᑎᓐᓄᑦ. ᒪᑯᓄᖔᖅ ᖃᓪᓗᓈᓄᑦ ᑎᑭᑕᐅᓯᒪᓂᑦᑎᓐᓄᑦ ᐊᑕᕆᐅᑉ ᐊᑭᐊᓂᒃ ᐊᔪᕆᖅᓱᖅᑕᐅᓯᒪᓂᑦᑎᓐᓄᑦ ᑕᒪᑐᒥᖓ ᑎᒍᓯᓗᑕ ᓇᖕᒥᓂᕐᓗ ᐊᐅᓚᑎᓕᕐᓗᑎᒍ, ᐃᖏᕐᕋᑎᓕᕐᓗᑎᒍ, ᐱᔭᕆᐊᖃᓕᖅᓯᒪᓕᕋᑦᑕ. ᐅᕙᒍᑦ ᓄᓇᖃᖅᑳᖅᓯᒪᔪᑦ ᐱᕚᓪᓕᖅᑎᑕᐅᖁᓪᓗᑕ ᓇᖕᒥᓂᖅ ᒪᑭᑕᔪᓐᓇᖅᓯᓂᐊᕋᑦᑕ. ᑕᒪᑐᒥᖓ ᑰᑎᐅᑉ ᑎᓕᓯᕕᒋᓕᕐᒪᑎᒍᑦ ᐅᓪᓗᒥ, ᓇᖕᒥᓂᖅ ᐊᐅᓚᔪᓐᓇᖁᓪᓗᑕ. ᐱᕕᒃᓴᖃᓪᓚᕆᒃᑐᐊᓘᓕᖅᑐᒍᑦ ᐅᓪᓗᒥ, ᐊᐅᓚᔾᔭᒋᐊᕈᓐᓇᖅᓯᓗᑕ ᓇᖕᒥᓂᖅ. ᐊᐅᓚᔾᔭᒋᐊᕈᑎᒃᓴᕗᑦ ᓴᖅᑭᑕᐅᓯᒪᓕᕐᒪᑕ ᐅᓪᓗᒥ. ᑐᒃᓯᐊᕐᕕᑦᑎᓐᓂ ᐊᒻᒪᓗ ᐊᖏᕐᕋᑦᑎᓐᓂ, ᐃᖢᐊᙱᑦᑐᑦ, ᓈᒻᒪᙱᑦᑐᓪᓗ, ᓄᓇᑦᑎᓐᓃᑦᑐᑦ, ᐋᖅᑭᒃᓱᖅᑕᐅᔪᓐᓇᖅᓯᖁᓪᓗᒋᑦ, ᐃᑲᔪᖅᑕᐅᔾᔪᑎᒃᓴᑦᑎᓐᓄᑦ, ᒎᑎᐅᑉ ᑕᐃᒫᒃ ᑐᓂᓯᕕᒋᕚᑎᒍᑦ ᐅᓪᓗᒥ. ᑕᒪᑐᒥᖓ ᓇᖕᒥᓂᖅᑖᖅᑎᑕᐅᔪᒍᑦ, ᑐᓂᓯᕕᐅᓪᓚᕆᒃᑐᑎᑐᑦ ᐱᑖᖅᑎᑕᐅᔪᑎᑐᑦ ᐃᓱᒪᔪᓐᓇᖅᓯᔪᒍᑦ, ᓇᖕᒥᓂᖅ ᒪᑭᑦᑕᕆᐊᖃᓕᕋᑦᑕ. ᑕᒪᒃᑯᓇᙵᑦ ᓯᕗᓕᑦᑎᓐᓂ ᐊᐅᓚᔾᔭᒃᑕᐅᓚᐅᖅᑐᑦ ᐅᕙᑦᑎᓐᓂᒃ ᓵᓚᖃᖅᓯᒪᔪᓄᑦ ᓲᕐᓗ ᐊᐅᓚᑎᑕᐅᓚᐅᕐᓂᖏᓐᓄᑦ ᑐᐃᓐᓇᐅᙱᑦᑐᖅ, ᓇᖕᒥᓂᕐᓕ ᐱᑖᕆᓗᒋᑦ ᐊᐅᓚᔾᔪᑎᑖᕆᓗᒋᓪᓗ ᐱᔪᓐᓇᖅᓯᖁᓪᓗᑕ. ᐊᒻᒪᓗ ᖃᓄᐃᙱᑦᑎᐊᖁᓪᓗᑕ ᐃᑲᔪᖅᑕᐅᖁᓪᓗᑕᓗ. ᑕᐃᑦᓱᒪᓂ ᐃᓄᒃᑎᑑᓕᖅᑎᑦᑎᓇᓱᒃᖢᑕ ᐃᔾᔪᔪᓂᒃ ᐱᓇᓱᐊᖃᑦᑕᓚᐅᖅᓯᒪᒐᑦᑕ. ᐱᒋᐊᕐᓂᖃᓚᐅᖅᓯᒪᔪᒍᑦ ᐃᔾᔪᔪᐃᑦ ᐱᒋᐊᖅᑎᑕᐅᓚᐅᖅᓯᒪᔪᕕᓂᐅᒻᒪᑕ ᐊᑯᑭᑦᑐᑦ ᓄᓇᖓᓂ ᐃᓄᒃᑎᑑᓕᖅᑎᑕᐅᓪᓗᑎᒃ Lutheran-ᑯᓐᓂᒃ. ᑕᐃᑦᓱᒪᓂᐊᓗᒃ ᐊᕐᕌᒍ 200-ᒐᓚᐅᓕᖅᑐᑦ, 250-ᐅᖅᑰᓕᖅᑐᓪᓘᓐᓃᑦ. ᑕᐃᒃᑯᐊ ᐃᔾᔪᔪᑦ ᐃᓄᒃᑎᑑᓕᖅᑎᑕᐅᓯᒪᔪᑦ ᐊᑯᑭᑦᑐᓂᒃ ᓛᐸᑐᐊᕐᒥᐅᓄᑦ ᐱᔭᐅᓚᐅᖅᓯᒪᓐᓂᕐᒥᔪᑦ 1800-ᖏᓐᓃᓕᖅᑎᓪᓗᒋᑦ. ᐊᒻᒪ ᑕᐃᒃᑯᐊ ᐃᔾᔪᔪᑦ ᓛᐸᑐᐊᕐᒥᐅᓂᒃ ᐱᔭᐅᓯᒪᔪᑦ ᒪᐅᖓ ᕿᑭᖅᑖᓗᖕᒧᑦ ᐊᑐᖅᑕᐅᓕᓚᐅᖅᓯᒪᔪᕕᓃᑦ ᐊᔪᕆᖅᓱᐃᔩᑦ ᓯᕗᓪᓕᖅᐹᖑᓪᓗᑎᒃ ᑕᒪᐅᙵᕐᒪᑕ. ᐱᐅᔪᐊᓘᓪᓗᑎᒃ ᐃᓄᒃᑎᑑᓕᖅᑎᓯᒪᓚᐅᙱᑦᑐᑦ ᐅᐱᓐᓇᕋᓂ ᐅᖃᐅᓯᑐᖃᕆᙱᑕᒥᖕᓂᒃ ᐱᓯᒪᖕᒪᑕ. ᑭᓯᐊᓂᓕ 1970-ᐅᓕᖅᑎᓪᓗᒍ, 1972-ᒥ ᐅᕙᒍᑦ ᑎᓴᒪᐅᓪᓗᑕ ᓂᕈᐊᖅᑕᐅᓚᐅᖅᓯᒪᔪᒍᑦ ᐃᓄᒃᑎᑑᓕᖅᑎᑦᑎᖁᔭᐅᓪᓗᑕ ᐊᔪᕆᖅᓱᐃᓕᖅᓱᐊᑦᑎᓐᓄᑦ. ᐊᓱᐃᓛᒃ 1972-ᒥ ᐅᐱᕐᖔᒃᑯᑦ ᐱᒋᐊᓚᐅᖅᓯᒪᔪᒍᑦ. ᓯᕗᓪᓕᖅᐹᒥᒃ July-ᖑᑎᓪᓗᒍ ᑲᑎᔭᕆᐅᓚᐅᖅᓯᒪᔪᒍᑦ ᐱᒋᐊᓪᓚᕆᓕᖅᖢᑕ. ᐃᓄᒃᑎᑑᓕᖅᑎᑦᑎᓚᐅᖅᑐᒍᑦ ᑕᐃᔅᓕᒥ ᑎᑖᓂᒃ. ᐊᑯᓂᑲᓪᓚᒃ ᐱᓇᓱᐊᓚᐅᕐᒥᔭᕗᑦ 1972-ᒥ, 1991-ᒥ ᐱᔭᕇᖅᖢᑕ ᐃᔾᔪᔪᓕᐊᕆᔭᐅᓚᐅᖅᓯᒪᔪᑦ 1992-ᒥ ᐊᑐᖅᑕᐅᓕᖅᖢᑎᒃ. ᓯᕗᓪᓕᖅᐹᖑᓚᐅᖅᓯᒪᔪᖅ. ᐊᒻᒪ ᐃᓄᐃᑦ ᑲᔪᓯᖁᔨᖕᒪᑕ, ᑲᔪᓯᔪᒪᒐᑦᑕᓗ ᑕᐃᔅᓕᒥᑎᑐᖃᕐᓂᒃ ᐱᒋᐊᓚᐅᖅᓯᒪᔪᒍᑦ ᐱᒋᐊᑦᓴᐅᑎᒋᓪᓗᑕ. ᐃᓄᒃᑎᑑᓕᖅᑎᓚᐅᖅᓯᒪᔭᕗᑦ ᑕᒪᕐᒥᑦᑎᐊᖅ. ᐃᓄᐃᑦ ᐊᑯᓂᒍᓱᒃᑐᐊᓘᖃᑦᑕᓚᐅᕐᒪᑕ ᐃᔾᔪᔪᓂᒃ ᐃᓄᒃᑎᑑᖓᔪᓂᒃ ᐱᔪᒪᓪᓗᑎᒃ. ᓛᐸᑐᐊᕐᒥᐅᓂᒃ ᐃᓄᒃᑎᑑᖓᔪᓂᒃ ᖃᓪᓗᓈᑎᑐᑦ ᑎᑎᕋᖅᓯᒪᔪᓂᒃ ᖃᐅᔨᒪᒐᓗᐊᖅᖢᑎᒃ. ᑭᓯᐊᓂᓕ ᒫᓐᓇᕋᓛᖑᓚᐅᖅᑐᖅ ᐊᕐᕌᒍ 2012-ᖑᑎᓪᓗᒍ. ᐱᔭᕇᑦᑎᐊᖅᖢᑎᒍ ᐊᒻᒪᓗ ᐊᒥᓱᓕᐅᖅᑕᐅᓪᓗᑎᒃ ᐃᔾᔪᔪᑦ ᒨᓯᓯ ᓯᕗᓪᓕᕐᓂᒃ ᐱᒋᐊᖅᖢᒋᑦ ᑕᐅᕗᖓᓕᒫᖅ ᑕᑯᑎᑕᐅᓂᖏᓐᓄᑦ ᐃᓱᐊᓄᑦ ᑎᑭᓪᓗᒍ ᓴᖅᑭᑦᑕᕆᐅᓚᐅᖅᑐᑦ ᑲᑎᙵᓪᓗᑎᒃ 2012-ᖑᓕᖅᑎᓪᓗᒍ. ᑕᕝᕙᓂ ᑐᒃᓯᐅᑎᔭᐅᓚᐅᖅᓯᒪᔪᑦ ᑲᑎᒪᓂᕐᔪᐊᑦᑎᓐᓂ June 2012-ᒥ ᐱᒋᐊᕐᓂᖓᓂ. ᖁᕕᐊᓱᒃᑐᐊᓘᓚᐅᖅᓯᒪᔪᒍᑦ ᑐᒃᓯᐊᕐᕕᒡᔪᐊᕗᓪᓗ ᒪᑐᐃᖅᑕᐅᓪᓗᓂ ᐃᔾᔪᔪᖅᑖᖅᑐᓪᓗ ᓄᑖᓂᒃ ᐃᓄᒃᑎᑐᑦ ᖁᕕᐊᓱᒃᖢᑎᒃ. ᑕᒪᓐᓇ ᑕᒪᔾᔭ ᐱᓇᓱᐊᓚᐅᖅᑕᕗᑦ ᑕᐃᔅᓱᒪᓂ ᐊᕐᕌᒍᓂᒃ ᐊᒥᓱᑲᓪᓚᖕᓂᒃ. ᐱᓇᓱᐊᕐᓂᕆᔭᕗᑦ ᑕᒪᓐᓇ ᐱᔭᕆᐊᑭᑦᑐᑯᓘᓚᐅᙱᒻᒪᑦ ᑎᓕᔭᐅᓯᒪᓪᓗᑕ ᐊᔪᕆᖅᓱᐃᓕᖅᑐᐊᖃᕐᕕᖕᒥᑦ. ᐃᓚᕗᑦ ᕿᒪᒃᓯᒪᖃᑦᑕᓚᐅᖅᑕᕗᑦ ᐊᑯᓂᐊᓗᒃ ᑕᖅᑭᓂᒃ ᒪᕐᕈᐃᖅᓱᖅᖢᑕ ᐊᕐᕌᒍ ᕿᒪᒃᓯᒪᖃᑦᑕᓚᐅᕋᑦᑎᒍ ᐊᑯᓂᐊᓗᒃ ᐃᓛᓐᓂ ᐱᓇᓱᐊᕈᓯᕐᓂᒃ 6-ᓂᒃ ᑭᖑᓪᓕᕐᒥᒃ ᐱᓇᓱᐊᕈᓯᕐᓂᒃ 4-ᓂᒃ. ᐊᒻᒪ ᑭᖑᓪᓕᖅᐹᖏᓐᓂ ᑖᒃᑯᓇᓂ ᐊᑯᓂᐅᓗᐊᖃᑦᑕᕈᓐᓃᕐᓂᖅᓴᐅᓚᐅᖅᓯᒪᒐᑦᑕ ᐃᒻᒪᖄ ᐱᓇᓱᐊᕈᓯᕐᓂᒃ 3-ᓂᒃ ᐱᓇᓱᐊᖃᑦᑕᓕᖅᑎᓪᓗᑕ ᑕᕝᕗᖓ ᓄᖅᑲᕐᕕᑦᑎᓐᓄᑦ ᑎᑭᑐᐃᓐᓇᓚᐅᖅᑐᒍᑦ. ᑕᒪᓐᓇ ᑕᒪᔾᔭ ᐅᓪᓗᒥ ᐱᓇᓱᐊᖅᑕᕗᑦ. ᑕᕝᕙᙵᑦ ᑕᕝᕙ ᐃᓄᒃᑎᑐᑦ ᐃᔾᔪᔪᖃᓕᕋᑦᑕ ᐃᓄᒃᑎᑐᑦ ᐱᓕᕆᐊᒃᓴᕗᑦ ᒪᒃᐱᖅᐹᓪᓕᖅᓯᒪᓕᖅᐳᖅ. ᖃᓄᐃᓐᓂᐊᓕᖅᐱᑕᓕ ᑖᒃᑯᓇᓂ ᐅᓪᓗᓂ ᐊᑐᓕᖅᑕᑦᑎᓐᓂ? ᑕᕝᕙᓕ ᐃᓕᔅᓯ ᐅᖃᓕᒫᕈᓐᓇᖅᑐᓯ ᐃᓄᒃᑎᑐᑦ ᐃᔾᔪᔪᓂᒃ ᐱᔭᒃᓴᖃᓕᖅᐳᓯ, ᑖᒃᑯᐊ ᑐᑭᓯᓇᓱᒡᓗᒋᑦ ᐊᒻᒪᓗ ᑐᑭᓯᔭᐅᑎᓐᓇᓱᒡᓗᒋᑦ ᐃᓅᖃᑎᔅᓯᓐᓄᑦ. ᑕᒪᓐᓇ ᐱᔭᒃᓴᕆᓂᐊᓕᖅᑕᓯ ᑕᕝᕙᓂ ᐅᒃᐱᖅᑑᖃᑎᒌᑦ ᐃᓗᐊᓂ ᐊᐅᓚᑦᑎᔪᓐᓇᖁᓪᓗᑕ ᑕᒪᑐᒥᖓ ᓇᖕᒥᓂᖅ ᐊᐅᓚᑦᑎᔪᓐᓇᖅᓯᓗᑕ ᓄᓇᖃᖅᑳᖅᓯᒪᓂᑦᑎᓐᓂ ᐊᐅᓚᑕᐅᔪᓐᓃᖅᐸᓪᓕᐊᔭᕆᐊᖃᕋᑦᑕ ᑕᐃᒃᑯᓄᖓ ᓯᕗᓪᓕᕐᒥᒃ ᑐᓂᓯᓚᐅᖅᑐᓄᑦ ᐅᒃᐱᕐᓂᕐᒥᒃ. ᐅᕙᒍᑦᑕᐅᖅ ᑕᒪᑐᒥᖓ ᐱᖃᕆᐊᖃᓕᕋᑦᑎᒍ ᓇᖕᒥᓂᖅᓲᕐᓗ ᐱᓯᒪᓕᕐᓗᑎᒍ. ᑕᒪᓐᓇ ᑕᒪᔾᔭ ᐱᔭᒃᓴᕆᓕᖅᑕᕗᑦ ᐅᓪᓗᒥ. ᒪᒃᑯᒃᑐᖁᑎᕗᓪᓗ ᐅᑎᖅᑎᑕᐅᕙᓪᓕᐊᖁᓪᓗᒋᑦ ᑐᒃᓯᐊᕐᕕᖕᓄᑦ. ᑕᒪᓐᓇ ᐃᓱᒪᒋᓯᒪᔭᕗᑦ. ᐋᖅᑭᒃᐸᓪᓕᐊᑐᐃᓐᓇᕐᓂᐊᖅᑐᑦ ᑖᒃᑯᐊ ᐃᓄᒃᑎᑑᓕᖅᑎᑕᕗᑦ ᐊᕐᕌᒍᖃᔅᓯ ᐊᓂᒍᕌᖓᑕ ᐋᖅᑭᒃᐹᓪᓕᕐᓂᖅᓴᐅᖃᑦᑕᕐᓂᐊᕋᓱᒋᔭᒃᑲ. ᑕᐃᒫᒃ ᑕᕝᕙ. Thank you. Canon 22 means, the way I Canon 22. ᑐᑭᓯᐅᒪᒐᑦᑎᒍ Anglican-ᒥᐅᑦ, Canada-ᒥᐅᑦ ᐅᖃᕐᒪᑕ ᐅᕙᑦᑎᓄᑦ. ᐊᔪᕆᖅᓱᐃᕐᔪᐊᒃᓴᔅᓯᓐᓂᒃ ᓂᕈᐊᓕᕆᑦᑎ ᐃᒪᐃᓕᔭᐅᖅᑰᔨᕗᒍᑦ. ᑕᒪᒃᑯᐊᓗ ᐊᓯᔾᔨᖅᐸᓪᓕᐊᔪᑦ ᐱᓇᓱᐊᖅᐸᓪᓕᐊᓗᒋᑦ, ᓈᒻᒪᒋᔭᔅᓯᓐᓂᒃ, ᖁᕕᐊᒋᔭᔅᓯᓐᓂᒡᓗ, ᓄᓇᔅᓯᓐᓂ ᑕᒫᓂ. ᑕᒪᓐᓇ ᐃᓱᒪᒋᓴᐅᓯᒪᔪᖅ ᐃᓐᓇᕐᓂᑦ ᓯᕗᓕᑦᑎᓐᓂᑦ. ᑕᐃᒪᐃᓕᖁᔭᐅᓪᓗᓂ ᐃᓱᒪᒋᔭᐅᖃᑦᑕᖅᓯᒪᔪᖅ. ᐅᓪᓗᒥ ᓴᖅᑭᑦᑐᓐᓇᖅᓯᑎᑕᐅᖕᒪᑦ, ᖁᕕᐊᓇᖅᑐᒻᒪᕆᐊᓘᕗᖅ ᐅᕙᑦᑎᓐᓄᑦ. ᐊᐅᓚᑦᑎᔩᑦ ᑕᒪᒃᑯᐊ ᓯᕗᓕᖅᑏᑦ ᒪᒃᑯᒃᑐᓪᓗ ᐃᓐᓇᐃᓪᓗ ᑕᒪᑐᒥᖓ ᐱᓇᓱᐊᕈᓐᓇᕐᓂᐊᓕᕐᒪᑕ. ᐊᔪᕆᖅᓱᐃᔾᔪᑎᒋᓗᓂᔾᔪᒡᓗ ᐃᔾᔪᔪᓂᒃ ᐅᖃᒎᑎᐅᖃᐅᓯᖏᓐᓂᑦ. ᐊᒻᒪᓗ ᑐᒃᓯᐊᕐᓂᒃᑯᑦ ᓈᒻᒪᒋᔭᒥᖕᓂᒃ ᑐᒃᓯᐊᕐᓂᖃᕈᓐᓇᖁᓪᓗᒋᑦ ᖁᕕᐊᒋᔭᒥᖏᒡᓗ. Northern Ontario region. ᑕᕝᕙᓂ Northern Ontario ᑕᖅᑲᖓᓂ ᐊᔪᕆᖅᓱᐃᕐᔪᐊᖃᕐᕕᖕᒥ ᐱᔪᖃᓚᐅᕐᒪᑕ ᑕᐃᔅᓱᒪᓂᐊᓗᒃ ᑐᒃᓯᐊᖃᑦᑕᓚᐅᖅᑐᑦ ᐱᔪᒪᓪᓗᑎᒃ ᓇᖕᒥᓂᖅ ᓄᓇᖁᑎᑖᖅᑎᑕᐅᔪᒪᓪᓗᑎᒃ ᐊᔪᕆᖅᓱᐃᕐᔪᐊᖃᕐᕕᖕᒥᒃ, ᐊᒻᒪᓗ ᓇᖕᒥᓂᖅ ᐊᔪᕆᖅᓱᐃᕐᔪᐊᖅᑖᖅᑎᑕᐅᔪᒪᓪᓗᑎᒃ ᐃᒻᒥᖕᓂᒃ ᐊᓪᓚᒥᒃ, ᑖᒃᑯᓄᖓ ᐊᔪᕆᖅᓱᐃᕐᔪᐊᖑᓂᐊᖅᑐᒥᒃ. ᑕᒪᑐᒥᖓ ᐊᒃᓱᕈᓚᐅᖅᑐᑦ, ᑕᒪᑐᒥᖓ ᑲᑎᒪᖃᑦᑕᖅᖢᑎᒃ. ᑕᒪᓐᓇ ᐃᓅᖁᑎᕗᑦ ᐱᓇᓱᐊᓕᓚᐅᖅᑐᑦ ᐊᒃᓱᕈᖅᖢᑎᒃ ᑕᒪᓐᓇ ᐅᖃᐅᓯᐅᓯᒪᔪᖅ ᐊᐅᓚᔾᔭᒃᑎᑕᐅᓕᖁᓪᓗᒍ. ᑲᑎᒪᖃᑦᑕᓚᐅᖅᑐᑦ ᐊᒻᒪᓗ ᑲᑎᒪᓂᕐᔪᐊᖃᖅᐸᒃᖢᑎᒡᓗ, ᑕᒪᓐᓇ ᐊᔪᕆᖅᓱᐃᕐᔪᐊᖃᕐᕕᒃᑖᕆᔪᒪᔪᑎᒃ ᐱᔾᔪᑎᒋᓪᓗᒍ ᐊᔪᕆᖅᓱᐃᕐᔪᐊᖅᑖᖅᑎᑕᐅᔪᒪᓪᓗᑎᒡᓗ. ᐊᒻᒪᓗ ᖁᕕᐊᓱᒻᒪᕆᒃᐳᒍᑦ Anglican-ᒥᐅᑦ ᑲᓇᑕᒥ ᐊᖏᖅᓯᒪᖕᒪᑕ ᐅᕙᑦᑎᓐᓂᒃ ᐃᑲᔪᖅᑐᒻᒪᕆᒃᖢᑎᒃ. ᑕᒪᓐᓇ ᐱᖁᔭᓕᐊᖑᓚᐅᖅᑐᖅ, ᐱᖁᔨᕗᖔᕈᑕᐅᓚᐅᖅᑐᖅ ᑲᔪᓯᑎᑕᐅᓚᐅᕐᒪᑦ. ᑕᑯᒐᑦᑕ ᐊᖏᖅᑐᐊᓗᐃᑦ ᐊᒡᒐᖕᒥᓂᖅ ᖁᒻᒧᐊᒃᑎᑦᑎᔪᑦ ᐅᕙᑦᑎᓐᓄᑦ ᐃᒃᐱᖕᓇᖅᑐᒻᒪᕆᐊᓘᓚᐅᖅᑐᖅ ᐊᖏᖅᑕᐅᓚᐅᕋᑦᑕ ᖁᕝᕕᐅᕈᑎᒋᓪᓗᑎᒍᓗ ᖁᕕᐊᓱᓚᐅᖅᐳᒍᑦ. ᑕᐃᒃᑯᐊ ᐃᓐᓇᐃᑦ ᑎᑭᓚᐅᕐᒪᑕ ᑕᑉᐹᖓ ᓄᓇᑦᑎᓐᓂ. ᑕᕝᕙᓂ ᐃᓯᖅᐸᓪᓕᐊᓪᓗᑎᒃ ᑕᕝᕗᖓ ᑲᑎᒪᕕᐊᓗᑦᑎᓐᓄᑦ ᐱᓯᕐᒥᒡᓗ ᐃᙱᖅᖢᑎᒃ. ᑕᒪᓐᓇ ᓵᑦᑎᒍᑦ ᐱᓱᒃᖢᑎᒃ ᑕᑉᐸᐅᖓ ᐅᖃᓪᓚᒡᕕᐅᖃᑦᑕᖅᑐᒧᑦ ᐊᖏᖅᓯᓪᓗᑎᒃ. ᑕᒪᓐᓇ ᐅᕙᑦᑎᓄᑦ ᐃᒫᒃ ᖃᓄᖅ ᑐᑭᖃᓕᖅᐸ ᐅᒃᐱᖅᑑᖃᑎᒌᓄᑦ ᑐᒃᓯᐊᕐᕕᖃᖅᑐᓄᓪᓗ. ᑕᕝᕙ ᐱᔭᒃᓴᕆᓕᖅᑕᕗᑦ ᐅᓪᓗᒥ ᑕᒪᑐᒧᖓ ᐊᖏᖅᑕᐅᓯᒪᒐᑦᑕ. ᐅᑎᖅᑎᑦᑎᕙᓪᓕᐊᒐᑦᑕ ᓄᓇᖃᖅᑳᖅᑐᕕᓂᐅᓂᕗᑦ ᐱᔾᔪᑎᒋᓪᓗᒍ ᓇᖕᒥᓂᖅ ᐊᐅᓚᔪᓐᓇᖅᓯᖁᓪᓗᑕ ᐱᓇᓱᐊᕐᓂᐊᖅᓯᒪᔭᑦᑎᓐᓂᒃ. ᐅᖃᐅᓯᕗᓪᓗ ᐅᑎᖅᑎᑕᐅᖁᓪᓗᒍ. ᐱᔪᓐᓇᕐᓂᕗᓪᓗ ᑕᒪᒃᑯᐊ ᖃᓄᐃᓕᐅᕈᓐᓇᖅᑕᕗᑦ ᐅᑎᖅᑎᑕᐅᑦᑎᐊᖁᓪᓗᒍ. ᐃᓐᓇᕐᓂᒃ ᐅᖃᐅᑎᔭᐅᖃᑦᑕᖅᓯᒪᒐᑦᑕ. ᐅᑎᖅᑎᑦᑕᕆᐊᖃᕋᑦᑎᒍ ᐊᓯᐅᔨᓯᒪᔭᕗᑦ ᓄᓇᖃᖅᑳᖅᓯᒪᔫᓪᓗᑕ. ᐊᑐᕈᓐᓇᖅᓯᖁᓪᓗᒋᑦ ᑐᒃᓯᐊᕐᕕᑦᑎᓐᓂ ᓄᓇᑦᑎᓐᓂᓗ. ᖁᔭᓕᕗᒍᑦ ᐋᖕᓕᒃᑲᒥᐅᓂᒃ ᐃᑲᔪᖅᑕᐅᒐᑦᑕ. ᖁᔭᓐᓇᒦᒃ. Thank you. It is our hope and prayer that this resource will give ᑕᒪᓐᓇ ᓂᕆᐅᒋᔭᕗᑦ ᑐᒃᓯᐊᕐᓂᕆᔭᕗᓪᓗ ᐃᓄᐃᑦ ᑕᒪᕐᒥᑦᑎᐊᖅ. ᑕᒪᓐᓇ ᐃᓱᒪᒋᔭᐅᓯᒪᔪᖅ ᑕᒪᒃᑯᐊ ᓴᖅᑭᑎᑕᐅᔪᓐᓇᖅᓯᖁᓪᓗᒋᑦ. ᐋᖕᓕᒃᑲᒥᐅᑦ ᑲᑎᒪᓂᕐᔪᐊᒻᒥᐊᕋᓗᐊᓂ ᓴᖅᑭᑕᐅᓚᐅᖅᑐᖅ. ᑕᒪᓐᓇ ᒫᓐᓇ ᓴᖅᑭᔮᙱᑦᑐᖅ. ᑕᒪᒃᑯᑎᒎᓇ ᐊᔪᕆᖅᓱᐃᕐᔪᐊᑦ ᐊᐅᓚᑦᓯᔨᙱᑎᒍᑦ, ᑕᒪᒃᑯᐊ ᑭᓯᐊᓂ ᐊᐅᓚᑦᓯᔪᓐᓇᕐᓂᐊᕐᒪᑕ ᐃᓄᐃᑦ ᐆᒻᒪᑎᖏᓐᓂᑦ ᐃᓱᒪᒋᓯᒪᔭᖏᓐᓂᓪᓗ ᐊᐅᓚᔾᔭᒃᑎᑕᐅᓗᑎᒃ. ᐃᓚᖓᓂᒃ ᑕᒪᒃᑯᓇᙵᑦ ᐊᑦᑐᖅᑕᐅᓯᒪᒍᑦᓯ ᑐᒃᓯᐊᕐᓂᕆᔪᒪᖅᑲᕆᐊᖅᐸᓯ ᕿᑐᕐᖓᔅᓯᓐᓄᑦ ᐃᕐᖑᑕᔅᓯᓐᓄᓪᓗ ᑰᑎ ᐅᖃᐅᓯᖏᑦ ᐅᖃᐅᓯᕆᔪᓐᓇᕐᓗᒋᑦ. ᑐᑭᓯᔭᐅᔪᓐᓇᖁᓪᓗᒋᑦ, ᐊᐅᓚᑕᐅᔪᓐᓇᖁᓪᓗᒋᓪᓗ ᐃᓚᔅᓯᓐᓄᑦ. ᐱᕕᒃᓴᖃᓕᕋᑦᑕ, ᐃᓕᓐᓂᐊᖅᑎᑦᑎᔪᓐᓇᓕᕋᑦᑕ, ᐃᓕᓐᓂᐊᖅᑎᑦᑎᔪᓐᓇᕐᓗᑕ ᕿᑐᕐᖓᑦᑎᓐᓂᒃ, ᐃᓅᓂᑦᑎᓐᓂᒃ, ᐊᒻᒪᓗ ᐃᓕᖅᑯᓯᑦᑎᓐᓂᒃ, ᑕᒪᓐᓇ, ᑕᒪᒃᑯᐊ ᐅᒃᐱᕐᓂᑦᑐᒥᒡᓗ ᑕᒪᑐᒥᖓ ᐃᓕᓐᓂᐊᖅᑐᓗᒋᑦ. ᐊᖏᕈᑎᒋᓯᒪᔭᕗᑦ ᑕᒪᒃᑯᐊ ᑲᔪᓯᓐᓇᓱᐊᕈᓐᓇᓕᕋᑦᑎᒍ, ᐅᒃᐱᖅᑑᖃᑎᒋᑦᑎᓪᓗᑕ. ᕿᑐᕐᖓᖃᖅᑐᑦ ᓄᓕᐊᕆᓪᓗ ᐊᐃᑉᐸᕇᑦ, ᑕᒪᓐᓇ ᐋᖅᑭᒃᑕᐅᓯᒪᔪᖅ ᑲᔪᓯᑎᑕᐅᔮᕐᒪᑦ. ᐊᖏᕈᑎᒋᓯᒪᒐᑦᑎᒍ ᑰᑎ ᐅᖃᐅᓯᖓ ᐆᒻᒪᖅᑎᑕᐅᖁᓪᓗᒍ ᓇᓂᑐᐃᓐᓇᖅ ᐊᖏᕐᕋᑦᑎᓐᓂ, ᓇᓂᑐᐃᓐᓇᖅ ᓄᓇᑦᑎᓐᓂᓗ. ᐅᒃᐱᕐᓂᐅᑉ ᐃᖏᕐᕋᓂᖓ ᐊᐅᓚᔾᔭᖕᓂᐊᕐᒪᑦ ᐅᕙᑦᑎᓐᓂ ᐱᒋᐊᕐᓗᓂ. ᐱᕕᒃᓴᖃᑦᑎᐊᓕᖅᐳᒍᑦ ᑕᒪᑐᒥᖓ ᑐᓴᖅᑎᑦᑎᔪᓐᓇᕐᓂᐊᖅᐳᓯ. ᐊᓯᔅᓯᓐᓂᒃ ᐃᓕᓐᓂᐊᖅᑎᑦᑎᖁᒐᓗᐊᖅᐸᔅᓯ ᑕᒪᒃᑯᓂᖓ ᑐᑭᓯᔪᓐᓇᖁᓪᓗᒋᑦ ᑰᑎᐅᑉ ᐱᓇᓱᐊᕐᓂᖓᓂᒃ.